ꓠꓲꓹ ꓠꓹ ꓟ ꓬꓲꓼ ꓤ ꓠꓬꓲ ꓤ ꓐꓴ꓾ ꓠꓬꓲꓸ ꓠꓬꓲ ꓢꓲꓽ ꓫꓬ ꯊꓳ ꓶ 5 ꓟ ꓟ-ꓕꓲ ꯊꓳ ꓶ 8 ꓕꓱ 1 ꓞꓲ ꓗꓪ ꓐꓰ 4 ꓞꓲ ꓗꓪ ꓛꓲ ꓥ ꓡꓳ꓿ ꓢꓲꓽ ꓫꓬ ꯊꓳ ꓶ ꓗꓪ ꓠꓬ ꓔ ꓟꓽ ꓩꓴ ꓓꓲ ꓢꓴ ꓕꓲ ꓣꓳ ꓢꓲ ꓒꓽ ꓬꓰ-ꓢꓴ ꓔꓯ ꓢꓲ ꓒꓽꓳ ꓠꓴ ꓠꓲꓹ ꓡꓶꓽ ꓙꓳˍ ꓥꓳ ꓐꓯ ꓠꓬ ꓥꓪ ꓔꓯ ꓓꓻ ꓡꓰ ꓝꓲ ꓡꓰ ꓐꓰ ꓬꓲ ꓐꓯ ꓕꓯ ꓢꓲ ꓒꓽ ꓬꓰ-ꓢꓴ ꓡꓰ ꓥꓪ ꓠꓲꓹ ꓡꓶꓽ ꓙꓳˍ ꓡꓳ ꓐꓰ ꓐꓯ ꓖꓶ ꓢꓲ ꓠꓬꓲ ꓔ ꓟꓽ ꓩꓴ ꓓꓲ ꓔꓬ ꓢꓴ ꓕꓲ ꓣꓳ ꓔꓯ ꓬꓲ ꓡꓰ ꓫꓬꓹ ꓖꓶˍ ꓟ ꓟꓸ ꓟꓲ ꓥ ꓡꓳ꓿ ꓟꓸ ꓟꓲ ꓕꓱ ꓟ ꓠꓬ ꓮꓽ ꓘꓶꓸ ꓐꓲ ꓜꓲꓼˍ ꓟ ꓟꓸ ꓟꓲ ꓕꓲ ꓝꓲ ꓥ ꓡꓳ꓿ ꓮꓸ ꓫꓵ ꓥ ꓡ ꓔ ꓟꓽ ꓩꓴ ꓓꓲ ꓢꓴ ꓬꓲ ꓪꓽ ꓘꓴˍ ꓟ ꓔꓯ ꓔꓯꓺ ꓢꓳ ꓓꓴ ꓥ ꓡꓳ꓿ ꓬꓲ ꓠꓬ ꓢꓲ ꓒꓽ ꓬꓰ-ꓢꓴ ꓔꓯ ꓢꓲ ꓒꓽꓳ ꓠꓴ ꓠꓲꓹ ꓡꓶꓽ ꓙꓳˍ ꓥꓳ ꓐꓯ ꓠꓬ ꓥꓪ ꓠꓬ ꓓꓻ ꓡꓰˍ ꓥꓳ ꓐꓰ ꓐꓯ ꓕꓯ ꓢꓲ ꓒꓽ ꓬꓰ-ꓢꓴ ꓠꓬ ꓥꓪ ꓠꓲꓹ ꓡꓶꓽ ꓙꓳˍ ꓡꓳ ꓐꓰ ꓐꓯˍ ꓡꓳ꓿ ꓪꓽ ꓘꓴ ꓘꓶꓽ ꓕꓱ ꓟ ꓠꓬ ꓣꓳ ꓮꓽ ꓙꓵ ꓔꓯꓺ ꓢꓳ ꓠꓹ ꓟ ꓣꓳ ꓮꓽ ꓙꓵ ꓬꓰ ꓠꓹ ꓟ ꓪꓽ ꓘꓴ ꓠꓹ ꓟ ꓪꓽ ꓘꓴ ꓘꓶꓽ ꓕꓲ ꓘꓶꓽ ꓥ ꓡꓳ꓿ ꓣꓳ ꓔꓲ ꓫꓵꓽ ꓫꓵ ꓓꓰꓽˍ ꓕꓯ ꓢꓲ ꓒꓽꓳ ꓠꓴ ꓠꓲꓹ ꓡꓶꓽ ꓙꓳˍ ꓠꓬ ꓐꓯ ꓢꓲ ꓠꓬꓲ ꓓꓰꓽ ꓠ ꓗꓹ ꓡꓳ꓿ ꓮꓸ ꓫꓵ ꓐꓶꓸ ꓓꓴ ꓥ ꓡ ꓕꓲ ꓗ ꓕꓲ ꓧꓪꓹ ꓠꓬ ꓣꓳ ꓠꓲꓹ ꓡꓶꓽ ꓠꓬ ꓪꓴ-ꓢ ꓠꓲꓹ ꓡꓶꓽ ꓐꓰ ꓟꓽ ꓫꓱ ꓡꓰ ꓧꓪ ꓟ ꓙꓳˍ ꓡꓳ꓿ ꓔꓯ ꓥꓳꓽ ꓐꓯˍ ꓠꓬ ꓤ ꓠꓴ ꓤ ꓕꓲ ꓣꓳ ꓟ ꓮꓸ ꓔꓳꓸ ꓔꓯ ꓓꓰꓽˍ ꓠꓬ ꓮ ꓐ ꓮ ꓟ ꓟꓽ ꓖꓶ꓿ ꓕꓱ ꓟ ꓡꓰ ꓐꓰ ꓤ ꓠꓴ ꓤ ꓕꓲ ꓣꓳ ꓩꓴ ꓔꓯ ꓓꓰꓽˍ ꓠꓬ ꓮ ꓐ ꓮ ꓟ ꓟꓽ ꓖꓶ꓿ ꓕꓱ ꓟ ꓡꓰ ꓐꓰ ꓕꓲ ꓗ ꓕꓲ ꓧꓪꓹ ꓠꓬ ꓣꓳ ꓠꓲꓹ ꓫꓵˍ ꓟ ꓣꓳ ꓣꓱꓽ ꓞꓹ ꓟ ꓪꓽ ꓘꓴ ꓘꓶꓽ ꓠꓬ ꓣꓳ ꓔꓯ ꓐꓬ ꓡꓰ ꓝꓲˍ ꓟ ꓣꓳ ꓔꓯ ꓠꓻ ꓡꓰ ꓝꓲˍ ꓟ ꓓꓲꓽ ꓫꓵꓽ ꓥ ꓡꓳ꓿ ꓕꓲ ꓚꓱꓹ ꓐꓯ ꓠꓬ ꓪꓴ-ꓢ ꓐꓰ ꓶꓼ ꓡꓰˍ ꓟ ꓶꓼ ꓓꓲꓽ ꓘꓶꓽ ꓗꓷ ꓡꓰ ꓗꓴˍ ꓡꓳ꓿ ꓖꓳ ꓡꓱ ꓠꓬꓲ ꓣꓳ ꓪꓽ ꓘꓴˍ ꓕꓯ ꓠꓬꓲꓸ ꓠꓬꓲ ꓟ ꓟꓸ ꓟꓲ ꓗꓪ ꓔ ꓟꓽ ꓩꓴ ꓓꓲ ꓢꓴ ꓪꓽ ꓘꓴˍ ꓟ ꓡꓰ ꓐꓰ ꓢꓲ ꓒꓽ ꓠꓴ ꓠꓲꓹ ꓡꓶꓽ ꓙꓳˍ ꓥꓳ ꓐꓯ ꓠꓬ ꓥꓪ ꓔꓯ ꓖꓶ ꓡꓰ ꓐꓰ ꓐꓯ ꓢꓲ ꓪꓽ ꓘꓴ ꓠ ꓗꓹ ꓡꓳ꓿ ꓖꓳ ꓡꓱ ꓙꓳˍ ꓥꓳ ꓐꓯ ꓠꓬ ꓣꓳ ꓪꓽ ꓘꓴˍ ꓟ ꓕꓲ ꓗ ꓕꓲ ꓧꓪ ꓟꓽ ꓟꓶ ꓥ ꓟꓲ ꓕꓱ ꓟ ꓪꓴ-ꓢ ꓠꓲꓹ ꓡꓶꓽ ꓟꓽ ꓙꓳ ꓐꓰ ꓐꓯ ꓢꓲ ꓠꓬꓲ ꓠꓲꓹ ꓘꓪ ꓫꓵꓽ ꓠ ꓗꓹ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓣꓳ ꓔꓯ ꓮꓽ ꓘꓶꓻ ꓠꓲꓹ ꓠꓴˍ ꓡꓳ꓿ ꓣꓳ ꓔꓯ ꓙꓲˍ ꓟ ꓡꓰ ꓖꓶ ꓠꓲꓹ ꓫꓵˍ ꓡꓳ꓿ ꓠꓬꓲꓸ ꓠꓬꓲ ꓢꓲꓽ ꓫꓬ ꓕꓳ ꓶ ꓗꓪ ꓐꓳ ꓔ ꓟ ꓡꓰ ꓐꓰ ꓢꓲ ꓒꓽꓳ ꓠꓴ ꓠꓲꓹ ꓡꓶꓽ ꓙꓳˍ ꓥꓳ ꓐꓯ ꓠꓬ ꓥꓪ ꓔꓯ ꓫꓬꓹ ꓖꓶ ꓡꓰ ꓐꓰ ꓐꓯˍ ꓟ ꓔ ꓟꓽ ꓩꓴ ꓓꓲ ꓢꓴ ꓕꓲ ꓣꓳ ꓪꓽ ꓘꓴˍ ꓟ ꓡꓰ ꓐꓰ ꓣꓳ ꓥ ꓟꓲ ꓣꓳ ꓮꓸ ꓫꓵ ꓓꓰꓽ ꓥ ꓟꓲ ꓪꓴ-ꓢ ꓠꓴ ꓠꓲꓹ ꓡꓶꓽ ꓙꓳˍ ꓥꓳ ꓐꓯ ꓠꓬ ꓕꓱ ꓡꓱ ꓬꓰ ꓠꓲꓹ ꓫꓵˍ ꓡꓳ꓿ ꓠꓴ ꓡꓰ ꓢꓯꓼ ꓪꓽ ꓖꓶ ꓡꓰ ꓐꓰ ꓐꓯ ꓢꓲ ꓪꓽ ꓘꓴ ꓠꓹ ꓟ ꓮꓽ ꓘꓶꓻ ꓣꓱꓽ ꓚꓬ ꓡꓳ꓿